ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓓꓰ ꓧꓪ ꓧꓪ ꓐꓰ ꓐꓰ ꓩꓴ ꓡ ꓥꓳ꓿ 2025 ꓘꓳꓼ 7 ꓦ ꓟ 10 ꓠꓬꓲ ꓗꓪ ꓐ ꓙ ꓪ ꓠꓽ ꓔ ꓟ ꓬꓲ ꓕꓲ ꓟꓳ ꓕꓲ ꓧꓶ ꓕꓲ ꓢꓶ ꓙ ꓟꓳ ꓙ ꓩꓴ ꓡ ꓥꓳ꓿ ꓢꓲ ꓫꓬ ꓕꓳ ꓶ ꓢꓴ ꓔꓱ ꓕꓽ ꓟ ꓙꓵꓻ ꓠꓲꓹ ꓙꓱ ꓒꓶꓽˍ ꓟ ꓧꓪ ꓗꓴꓸ ꓓꓴ ꓐꓱ ꓶ ꓙꓲ ꓖꓴ ꓙꓳˍ ꓟ ꓚꓱ ꓟꓴ ꓖꓪ ꓡꓰ ꓫꓴ ꓐꓴ ꓥ ꓡꓳ꓿ ꓓꓽ ꓪꓴꓸ ꓠꓬꓲ ꓢꓲ ꓫꓬ ꓕꓳ ꓶ ꓔꓱ ꓕꓽ ꓟ ꓔꓯ ꓥꓯ ꓔꓲ ꓒ ꓓꓳ ꓟ ꓠꓲ ꓗꓪ ꓐꓰ ꓦ ꓢꓰ ꓪ ꓖꓶ ꓡ ꓥꓳ꓿ ꓢꓲ ꓒ ꓬꓰ-ꓢꓴ ꓠꓯ ꓗꓪ ꓮꓽ ꓙꓵ ꓢꓴ ꓔꓯ ꓧꓪ ꓧꓪ ꓠꓬꓲꓸ ꓠꓬꓲ ꓠꓬ ꓢꓲ ꓒ ꓬꓰ-ꓢꓴ ꓡꓰ ꓠꓴ ꓪꓽ ꓠꓬ ꓬꓲ ꓒꓵꓽ ꓟꓽ ꓓꓳ ꓓꓳ ꓟꓶ ꓡꓰꓳ꓿ ꓖꓳ ꓡꓱ ꓠꓬꓲ ꓬꓲ ꓒꓵꓽ ꓟꓽ ꓧꓪ ꓧꓪ ꓖꓶ ꓐꓰ ꓐꓯ ꓟ ꓢꓲ ꓒ ꓬꓰ-ꓢꓴ ꓐꓯ ꓘꓶ ꓗꓪ ꓐꓰ ꓣꓳ ꓦ ꓛꓲ ꓪꓽ ꓣꓳ ꓓꓴ ꓥꓳ꓿ ꓠꓬꓲꓸ ꓠꓬꓲ ꓟ ꓟꓸ ꓟꓲ ꓝꓲꓸ ꓠꓬ ꓟ-ꓕꓲ ꓕꓳ 10 ꓕꓱ 7 ꓝꓲꓸ ꓗꓪ ꓐꓰ 15 ꓝꓲꓸ ꓗꓪ ꓟ ꓥꓳ꓿ ꓟꓸ ꓟꓲ ꓝꓲꓸ ꓬꓲ ꓕꓲ ꓟꓳꓻ ꓠꓬ ꓕꓱ ꓡꓱ ꓥꓳ꓿ ꓢꓲ ꓒ ꓬꓰ-ꓢꓴ ꓡꓰ ꓬꓲ ꓝꓲ ꓓꓴ ꓐꓴ ꓔꓯ ꓐꓯ ꓖꓶˍ ꓟ ꓠꓬ ꓠꓴ ꓪꓽ ꓙꓰ ꓢꓲ ꓠꓻ ꓢꓴ ꓒꓬꓽ ꓢꓴ ꓔꓯ ꓫꓬꓹ ꓖꓶ ꓟꓴꓽ ꓗꓪ ꓗꓴꓷꓼ ꓠꓶꓽ ꓡꓺꓳ ꓐꓰ ꓐꓯ ꓖꓶ ꓔ ꓟꓽ ꓩꓴ ꓓꓰ ꓢꓴ ꓥ ꓠꓬ ꓠꓻ ꓜꓲꓽ ꓜꓽ ꓢꓴ ꓔꓯ ꓥ ꓟꓲ ꓫꓬꓹ ꓡꓰ ꓝꓲ ꓠꓲꓹ ꓜꓲꓽ ꓢꓲ ꓢꓴ ꓔꓯ ꓥ ꓟꓲ ꓠꓲꓹ ꓖꓼ ꓓꓳ ꓖꓶ ꓐꓰ ꓐꓯ ꓖꓶˍ ꓟ ꓟꓸ ꓟꓲ ꓝꓲꓸ ꓥ ꓡꓳ꓿ ꓕꓱ ꓟ ꓡꓰ ꓟꓽ ꓞꓲ ꓢꓲ ꓒ ꓬꓰ-ꓢꓴ ꓠꓬ ꓝꓮꓲ ꓐꓯ ꓢꓯꓼ ꓡꓳ꓿ ꓠꓴ ꓪꓽ ꓠꓬ ꓬꓲ ꓒꓵꓽ ꓟꓽ ꓓꓳ ꓓꓳ ꓟꓶ ꓡꓰꓳ꓿ ꓖꓳ ꓡꓱ ꓠꓬꓲ ꓬꓲ ꓒꓵꓽ ꓟꓽ ꓧꓪ ꓧꓪ ꓢꓴ ꓔꓯ ꓖꓶ ꓐꓰ ꓟꓲ ꓐꓯ ꓖꓶ ꓡꓳ꓿ ꓠꓲꓹ ꓠꓯꓹ ꓟ ꓬꓲꓼ ꓠꓬꓲ ꓤ ꓐꓴ ꓠꓬꓲꓸ ꓠꓬꓲ ꓢꓲ ꓒ ꓬꓰ-ꓢꓴ ꓐꓯ ꓖꓶ ꓟ ꓬꓲ ꓒꓵꓽ ꓟꓽ ꓓꓳ ꓓꓳ ꓟꓶ ꓔ ꓟ ꓔꓯ ꓢꓴ ꓔꓯ ꓥ ꓟꓲ ꓬꓲ ꓒꓵꓽ ꓟꓽ ꓧꓪ ꓧꓪ ꓖꓶ ꓐꓰ ꓐꓯ ꓟ ꓬꓰ-ꓢꓴ ꓠꓬ ꓣꓳ ꓟꓶ ꓔ ꓟ ꓮꓽ ꓙꓵ ꓠꓬ ꓣꓳ ꓐꓱ ꓶ ꓡꓰ ꓥ ꓡꓳ꓿ ꓣꓳ ꓠꓬ ꓢꓲ ꓗꓪ ꓐꓰ ꓟꓶ ꓔ ꓟ ꓥ ꓠꓬ ꓐꓹ ꓐ ꓪꓴ-ꓢ ꓔꓯ ꓗꓪ ꓐꓰ ꓟꓶ ꓔ ꓟ ꓮꓽ ꓙꓵ ꓥ ꓠꓬ ꓮ ꓐꓽ ꓮ ꓟ ꓗꓪ ꓐꓰ ꓥ ꓟꓲ ꓣꓳ ꓟꓶ ꓔ ꓟ ꓮꓽ ꓙꓵ ꓠꓬ ꓣꓳ ꓝꓲꓸ ꓛꓬ ꓐꓱ ꓶ ꓡꓰ ꓥ ꓡꓳ꓿ ꓕꓱ ꓟ ꓑꓶꓸ ꓓꓴ ꓢꓲ ꓒ ꓬꓰ-ꓢꓴ ꓠꓬ ꓕꓱ ꓟ ꓔꓯ ꓬꓲ ꓟꓽ ꓠꓲꓹ ꓥꓳ꓿ ꓕꓱ ꓟ ꓑꓶꓸ ꓓꓴ ꓢꓲ ꓒ ꓬꓰ-ꓢꓴ ꓕꓱ ꓡꓱ ꓐꓯ ꓫꓵ ꓥ ꓡꓳ꓿ ꓬꓲ ꓒꓵꓽ ꓟꓽ ꓧꓪ ꓧꓪ ꓢꓴ ꓔꓯ ꓖꓶ ꓐꓯ ꓟ ꓠꓬ ꓠꓴ ꓪꓽ ꓝꓲꓸ ꓛꓬ ꓐꓱ ꓶ ꓡꓰ ꓠꓴ ꓪꓽ ꓙ ꓖꓴ ꓕꓽ ꓫꓱ꓿ ꓠꓴ ꓪꓽ ꓝꓲꓸ ꓛꓬ ꓐꓱ ꓶ ꓡꓰ ꓠꓴ ꓪꓽ ꓕꓲ ꓬꓰ ꓢꓴ ꓔꓯ ꓬꓲ ꓒꓵꓽ ꓟꓽ ꓧꓪ ꓧꓪ ꓖꓶ ꓐꓯ ꓠꓲꓹ ꓫꓵ ꓟ ꓠꓬ ꓠꓴ ꓪꓽ ꓝꓲꓸ ꓛꓬ ꓐꓱ ꓶ ꓕꓯꓽ ꓢꓲ ꓠꓱꓸ ꓐꓯ ꓢꓴ ꓠꓶ ꓞꓳ ꓐꓱ ꓶ ꓠꓴ ꓪꓽ ꓫꓸ ꓔꓬ ꓓꓴ ꓥꓳ ꓐꓯ ꓟ ꓐꓯ ꓘꓶ ꓥ ꓡꓳ꓿ ꓕꓱ ꓟ ꓑꓶꓸ ꓓꓴ ꓢꓲ ꓒ ꓬꓰ-ꓢꓴ ꓠꓬ ꓠꓴ ꓪꓽ ꓝꓲꓸ ꓛꓬ ꓐꓱ ꓶ ꓕꓯꓽ ꓢꓲ ꓠꓴ ꓪꓽ ꓠꓲꓹ ꓡꓶꓸ ꓐꓲ ꓟ ꓐꓱ ꓶ ꓕꓯꓽ ꓢꓲ ꓠꓶ ꓞꓳ ꓐꓱ ꓶ ꓣꓱꓽ ꓞꓹ ꓟ ꓮꓽ ꓙꓵ ꓗꓪ ꓠꓴ ꓪꓽ ꓠꓬ ꓙꓰ ꓢꓲ ꓠꓬꓲ ꓠꓻ ꓫ ꓖꓶ ꓠꓹ ꓟ ꓟꓸ ꓟꓲ ꓝꓸ ꓟ ꓖꓶ ꓠꓹ ꓟ ꓠꓲꓽ ꓓꓯ ꓖꓼ ꓓꓳ ꓖꓶ ꓠꓹ ꓟ ꓔ ꓟꓽ ꓩꓴ ꓓꓰ ꓢꓴ ꓠꓻ ꓫꓵꓽ ꓠꓻ ꓙꓰꓽ ꓠꓻ ꓜꓲꓼ ꓜꓽ ꓢꓴ ꓔꓯ ꓫꓬꓻ ꓡꓰ ꓝꓲ ꓠꓹ ꓟ ꓕꓱ ꓡꓱ ꓐꓲ ꓝꓲ ꓠꓹ ꓟ ꓢꓲ ꓒꓽ ꓬꓰ-ꓢꓴ ꓕꓵꓼ ꓪ ꓖꓶ ꓢꓲ ꓠꓬꓲ ꓙꓲ ꓝꓲˍ ꓟ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬꓲ ꓕꓱ ꓡꓱ ꓐꓰ ꓮꓸ ꓫꓵ ꓑꓶꓸ ꓓꓴ ꓐꓯ ꓡ ꓐꓰ ꓠꓬ ꓢꓲ ꓒꓽ ꓬꓰ-ꓢꓴ ꓝꓲꓸ ꓛꓬ ꓥ ꓟꓲ ꓟꓲ ꓠꓯ ꓕꓯꓽ ꓢꓲ ꓗꓪ ꓪꓴꓽ ꓓꓰ ꓡꓰˍ ꓟ ꓟꓴꓽ ꓗꓪ ꓗꓴꓷꓼ ꓗꓪ ꓙꓳˍ ꓟ ꓖꓴ ꓜꓴꓽ ꓮꓽ ꓙꓵ ꓪꓴ-ꓢ ꓬꓲ ꓐꓬꓱꓼ ꓡꓱˍ ꓟ ꓖꓴ ꓜꓴꓽ ꓮꓽ ꓙꓵ ꓠꓬ ꓢꓲ ꓒꓽ ꓬꓰ-ꓢꓴ ꓐꓱ ꓶ ꓡꓰ ꓥ ꓡꓳ꓿ ꓐꓹ ꓐ ꓪꓴ-ꓢ ꓠꓬ ꓢꓲ ꓒꓽ ꓬꓰ-ꓢꓴ ꓔꓯ ꓮꓽ ꓙꓵ ꓖꓶ ꓔꓲꓸˍ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓣꓳ ꓢꓲ ꓒꓽ ꓬꓰ-ꓢꓴ ꓔꓯ ꓡꓳꓸ ꓠꓬꓲ ꓡꓯ ꓡꓯꓼ ꓑꓶꓸ ꓔꓶꓸ ꓓꓴ ꓕꓯꓽ ꓢꓲ ꓗꓪ ꓮꓸ ꓫꓵ ꓕꓲ ꓙꓰ ꓬꓲ ꓐꓱ ꓶ ꓙꓰ ꓓ ꓡ ꓮꓸ ꓫꓵ ꓟꓽ ꓙꓰ ꓞꓹ ꓡꓴꓽ ꓬꓰ ꓗꓪ ꓬꓲ ꓜꓳꓼ ꓐꓬ ꓗꓪ ꓐꓰ ꓫꓵꓽ ꓐꓰ ꓬꓲꓻ ꓙ ꓤꓲ ꓓꓴ ꓡ ꓗꓪ ꓞꓲ ꓬꓲ ꓠꓬ ꓙꓳˍ ꓟ ꓮꓽ ꓙꓵ ꓣꓳ ꓐꓱ ꓶ ꓗꓷ ꓗꓷ ꓟ ꓥꓳ꓿ ꓕꓲ ꓐꓯ ꓠꓲꓹ ꓫꓵˍ ꓟ ꓠꓬ ꓢꓲ ꓒꓽ ꓬꓰ-ꓢꓴ ꓠꓬ ꓬꓲ ꓝꓲꓸ ꓛꓬ ꓐꓱ ꓶ ꓕꓯꓽ ꓢꓲ ꓠꓱꓸ ꓐꓯꓼ ꓢꓴ ꓬꓲ ꓠꓲꓹ ꓠꓵˍ ꓟ ꓠꓶ ꓞꓳ ꓥ ꓠꓬ ꓟꓲ ꓠꓯ ꓡ ꓞꓳ ꓐꓱ ꓶ ꓬꓲ ꓖꓶ ꓗꓷ ꓟ ꓕꓲ ꓡꓰ ꓬꓲ ꓝꓲ ꓓꓴ ꓐꓴ ꓥ ꓠꓬ ꓣꓳ ꓮꓽ ꓙꓵ ꓔꓯ ꓥ ꓟꓲ ꓕꓱ ꓡꓱ ꓐꓰ ꓠꓵꓻ ꓠꓲꓹ ꓗꓪ ꓐꓰ ꓣꓱꓽ ꓙ ꓖꓶ ꓠꓹ ꓟ ꓕꓱ ꓡꓱ ꓐꓰ ꓬꓲ ꓝꓲ ꓠꓲꓹ ꓫꓵˍ ꓟ ꓢꓲ ꓒꓽ ꓬꓰ-ꓢꓴ ꓠꓲꓹ ꓡꓶꓽ ꓥ ꓡꓳ꓿ ꓕꓲ ꓟ ꓐꓳ ꓓꓴ ꓕꓱ ꓡꓱ ꓐꓰ ꓠꓵꓻ ꓠꓲꓹ ꓗꓪ ꓐꓰ ꓢꓴ ꓔꓯ ꓣꓱꓽ ꓙ ꓬꓲꓻ ꓙ ꓔꓬ ꓕꓯ ꓠꓬ ꓮ ꓡꓲ ꓕꓲ ꓦꓲ ꓗꓪ ꓓꓵꓽ ꓡꓰ ꓥ ꓟꓲ ꓠꓴ ꓔꓯ ꓘꓳ ꓣꓴ ꓥꓳ ꓐꓯ ꓠꓬ ꓖꓳ ꓕꓲ ꓦꓲ ꓗꓪ ꓠꓴ ꓔꓯ ꓘꓳ ꓣꓴ ꓕ ꓑꓳꓸ ꓠꓴ ꓔꓬ ꓐꓰ ꓐꓯ ꓖꓶˍ ꓡꓳ꓿ ꓕꓱ ꓡꓱ ꓐꓯ ꓟ ꓬꓲ ꓢꓲ ꓠꓬ ꓕꓱ ꓡꓱ ꓐꓰ ꓣꓳ ꓢꓴ ꓐꓱ ꓶ ꓠꓱꓸ ꓐꓯꓼ ꓐꓱ ꓶ ꓧꓸ ꓟ ꓜꓲꓻˍ ꓟ ꓬꓰ ꓖꓶˍ ꓟ ꓐꓯ ꓟꓸ ꓖꓶˍ ꓟ ꓚꓳ ꓬꓲ ꓖꓶˍ ꓟ ꓕꓱ ꓡꓱ ꓐꓰ ꓬꓰ ꓖꓶˍ ꓕꓯ ꓠꓬ ꓘꓳ ꓣꓴ ꓢꓴ ꓮꓽ ꓙꓵ ꓠꓬ ꓢꓲ ꓡꓲ ꓟ ꓟꓶ ꓥꓳ꓾ ꓣꓱꓽ ꓛꓰ ꓟꓶ ꓥꓳ꓿ ꓖꓳ ꓡꓱ ꓐꓯ ꓥ ꓟꓲ ꓕꓲ ꓘꓶꓸ ꓞꓲ ꓬꓰ ꓖꓶ ꓔꓬ ꓔꓯ ꓥ ꓟꓲ ꓟꓽ ꓘꓳ ꓣꓴ ꓥꓳ ꓐꓯ ꓠꓬ ꓠꓴ ꓪꓽ ꓠꓲꓹ ꓟ ꓕꓽ ꓢ ꓠꓴ ꓪꓽ ꓖꓶ ꓗꓷ ꓟ ꓠꓵꓻ ꓠꓲꓹ ꓮꓽ ꓙꓵ ꓠꓬ ꓢꓲ ꓡꓲ ꓟ ꓮꓽ ꓙꓵ ꓠꓬ ꓠꓴ ꓪꓽ ꓔꓯ ꓚꓱꓹ ꓡ ꓥꓳ ꓐꓯ ꓟ ꓕꓲ ꓡꓰ ꓥꓳ꓿ ꓢꓲ ꓒꓽ ꓬꓰ-ꓢꓴ ꓠꓬ ꓣꓳ ꓟꓲ ꓠꓯ ꓡ ꓞꓳ ꓮꓽ ꓙꓵ ꓔꓯ ꓠꓵꓻ ꓠꓲꓹ ꓖꓶ ꓠꓲꓹ ꓫꓵˍ ꓡꓳ꓿ ꓕꓱ ꓡꓱ ꓖꓶ ꓔꓬ ꓕꓯ ꓠꓬ ꓣꓳ ꓠꓬ ꓠꓵꓻ ꓠꓲꓹ ꓖꓳ ꓟ ꓔꓯ ꓣꓳ ꓟꓽ ꓘꓳ ꓣꓴ ꓔꓯ ꓕꓽ ꓠꓽ ꓣꓳ ꓔꓯ ꓧꓸ ꓟ ꓜꓲꓻˍ ꓟ ꓟꓸ ꓖꓶ ꓑꓱꓸ ꓖꓶ ꓡ ꓔꓯ ꓣꓳ ꓟꓽ ꓘꓳ ꓣꓴ ꓔꓯ ꓠꓽ ꓖꓳ ꓢꓲ ꓡꓲ ꓟ ꓜꓲꓻˍ ꓟ ꓮꓽ ꓙꓵ ꓠꓬ ꓣꓳ ꓗꓪ ꓐꓰ ꓬꓲ ꓪꓽ ꓔꓬ ꓗꓪ ꓚꓱꓹ ꓙꓰ ꓥꓳ꓿ ꓕꓲ ꓟ ꓐꓳ ꓓꓴ ꓣꓳ ꓮꓽ ꓙꓵ ꓠꓬ ꓣꓳ ꓝꓲꓸ ꓛꓬ ꓐꓱ ꓶ ꓕꓯꓽ ꓢꓲ ꓠꓱꓸ ꓐꓯꓼ ꓢꓴ ꓐꓱ ꓶ ꓠꓵꓻ ꓠꓲꓹ ꓗꓪ ꓐꓰ ꓢꓲ ꓒꓽ ꓬꓰ-ꓢꓴ ꓖꓶ ꓗꓷ ꓟ ꓕꓲ ꓡꓰ ꓣꓳ ꓥ ꓟꓲ ꓞꓳ ꓫꓱꓽ ꓬꓲ ꓓꓴ ꓥꓳ ꓐꓰ ꓠꓬꓲꓸ ꓠꓬꓲ ꓟ ꓟꓸ ꓟꓲ ꓝꓲ ꓗꓪ ꓐꓰ ꓣꓳ ꓦ ꓫꓬꓼ ꓪꓽ ꓣꓳ ꓓꓴ ꓥꓳ꓿ ꓟꓽ ꓧꓪꓸ ꓓꓴ ꓮ ꓡꓲ ꓫꓵꓽ ꓔꓳꓹ ꓜꓳꓽˍ ꓟꓲ ꓪꓴ-ꓢ ꓔ ꓙ ꓕꓯ ꓠꓬ ꓙꓲ ꓙꓬ ꓘꓶꓽ ꓗꓪ ꓙꓳˍ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶꓸ ꓙ ꓛꓲ ꓟꓳ ꓢꓯꓼ ꓙꓳ ꓙꓳ ꓠꓴ ꓐꓳ ꓓꓴ ꓠꓴ ꓶꓻ ꓟꓬ ꓢꓲ ꓡꓲ ꓓꓴ ꓥꓳ꓿ ꓓꓴ ꓮ ꓡꓲ ꓐꓲ ꓙꓪ ꓥ ꓟꓲ ꓪꓴ-ꓢ ꓠꓬꓲ ꓙ ꓕꓯ ꓠꓬ ꓟꓽ ꓧꓪ ꓓꓴ ꓮ ꓡꓲ ꓫꓵ ꓔꓳ ꓣꓪ ꓟꓲ ꓪꓴ-ꓢ ꓔ ꓙ ꓕꓯ ꓠꓬ ꓬꓲ ꓙꓬ ꓘꓶꓽ ꓗꓪ ꓙꓳˍ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓙꓲ ꓟꓳ ꓢꓯꓼ ꓙꓳ ꓙꓳ ꓠꓴ ꓐꓳ ꓓꓵ ꓠꓴ ꓶ ꓠꓬ ꓢꓲ ꓡꓲ ꓓꓴ ꓥꓳ꓿ ꓬꓲ ꓙꓬ ꓘꓶꓽ ꓗꓪ ꓙꓳˍ ꓟ ꓢꓲ ꓜꓲ ꓤ ꓡꓲ ꓐꓲ ꓢ ꓘꓪ ꓕꓯ ꓣꓳ ꓔꓬ ꓟ ꓦ ꓐ ꓛꓲ ꓡꓯ ꓡꓲ ꓪꓴ-ꓢ ꓣꓱꓽ ꓛꓰ ꓧꓶ ꓙ ꓙꓲ ꓟꓳ ꓢꓯꓼ ꓙꓳ ꓙꓳ ꓠꓴ ꓐꓳ ꓓꓵ ꓠꓴ ꓶ ꓠꓬ ꓢꓲ ꓡꓲ ꓓꓴ ꓥꓳ꓿ ꓢꓲ ꓡꓲ ꓓꓴ ꓥꓳ꓿ ꓢꓲ ꓡꓲ ꓓꓴ ꓥꓳ꓿ ꓕꓱ ꓕꓲ ꓑ ꓥ ꓟꓲ ꓙꓵꓻ ꓠꓲꓹ ꓚꓱꓹ ꓒꓶꓻ ꓟ ꓔꓲ ꓥꓯ ꓔꓲ ꓒ ꓙꓳ-ꓢꓯꓸ ꓛꓳ ꓔ ꓗꓪ ꓐꓰ ꓢꓶ ꓙ ꓟꓳ ꓙ ꓩꓴ ꓡ ꓥꓳ꓿ ꓬꓲꓼ ꓤ ꓠꓬꓲ ꓤ ꓐꓴ ꓕꓱ ꓕꓲ ꓠꓽ ꓪꓴ-ꓢ ꓟꓸ ꓟꓲ ꓟꓸ ꓖꓶ ꓗꓪ ꓠꓬ Characteristic of the People of God ꓐꓰ ꓐꓯˍ ꓟ ꓪꓴ-ꓢ ꓡ ꓞꓳ ꓬꓲ-ꓢꓷ-ꓡꓰ ꓓꓴ ꓮꓸ ꓫꓵ ꓥ ꓡ ꓐꓯˍ ꓟ ꓣꓳ ꓠꓽ ꓓꓴ ꓬꓲ ꓡꓯ꓿ ꓪꓴ-ꓢ ꓡꓰ ꓢꓲ ꓔ ꓟ ꓞꓳ ꓫꓵꓽ꓾ ꓪꓴ-ꓢ ꓡꓰ ꓢꓲ ꓔ ꓟ ꓡ ꓞꓳ ꓠꓬ ꓮ ꓡꓲ ꓫꓵꓽ ꓬꓲ-ꓢꓷ-ꓡꓰ ꓓꓴ ꓙꓳˍ ꓡ ꓐꓯˍ ꓟ ꓔꓯ ꓣꓳ ꓠꓽ ꓓꓴ ꓬꓲ ꓡꓯ꓿ ꓕꓱ ꓟ ꓔꓯ ꓠꓬ CCC ꓠꓽ ꓑ 782 ꓗꓪ ꓣꓴ ꓔ ꓟ ꓥ ꓡꓳ꓿ ꓕꓱ ꓟ ꓠꓬ ꓬꓲ ꓪꓴꓸ ꓕꓲ ꓫꓵꓽ ꓠꓬꓲ ꓟ ꓠꓬ ꓪꓴ-ꓢ ꓡ ꓞꓳ ꓪꓴ-ꓢ ꓞꓳ ꓤ ꓐꓰ ꓐꓯˍ ꓟ ꓠꓬ ꓞꓳ ꓫꓵꓽ ꓕꓲ ꓫꓵꓽ ꓔꓯ ꓡꓰ ꓐꓯˍ ꓟ ꓟꓽ ꓥ꓿ ꓞꓳ ꓫꓵꓽ ꓕꓲ ꓫꓵꓽ ꓔꓯ ꓡꓰ ꓖꓴ ꓢꓲ ꓠꓬꓲ ꓕꓱ ꓟ ꓠꓬ ꓪꓴ-ꓢ ꓡ ꓞꓳ ꓥꓳ ꓐꓰ ꓘꓶꓽ ꓫꓵꓽ ꓫꓵꓽ ꓗꓪ ꓣꓳ ꓐꓯˍ ꓟꓽ ꓜꓲ꓿ ꓮ ꓡꓲ ꓔ ꓥ ꓐꓯ ꓠꓬ ꓪꓴ-ꓢ ꓠꓬ ꓮꓽ ꓙꓵ ꓟ ꓪꓴ-ꓢ ꓥ ꓡꓳ꓿ ꓬꓲ ꓠꓬ ꓬꓲ ꓠꓯꓸ ꓘꓴꓽ ꓗꓪ ꓞꓳ ꓫꓵꓽ ꓞꓳ ꓙꓰꓽ ꓥ ꓠꓬ ꓥꓳꓽ ꓫꓵꓽ ꓥꓳꓽ ꓙꓰꓽ ꓕꓱ ꓡꓱ ꓫꓵꓽ ꓟꓽ ꓪꓽ ꓥ ꓟꓲ ꓕꓲ ꓫꓵꓽ ꓔꓯ ꓡꓰ ꓖꓴ ꓢꓲ ꓠꓬꓲ ꓕꓱ ꓟ ꓠꓬ ꓪꓴ-ꓢ ꓡ ꓞꓳ ꓥꓳ ꓐꓰ ꓐꓯˍ ꓟꓽ ꓚꓰ꓿ ꓞꓳ ꓫꓵꓽ ꓞꓳ ꓙꓰꓽ ꓮꓽ ꓟꓬꓹ ꓐꓽˍ ꓟ ꓞꓳ ꓫꓵꓽ ꓞꓳ ꓫꓵꓽ ꓮꓽ ꓟꓬꓹ ꓚꓬꓹ ꓟ ꓕꓱ ꓡꓱ ꓫꓵꓽ ꓬꓲ ꓫꓵꓽ ꓕꓱ ꓡꓱ ꓫꓵꓽ ꓬꓲ ꓢꓷꓸ ꓡꓰ ꓓꓴ ꓕꓲ ꓟ ꓥ ꓡꓳ꓿ ꓝꓮꓲ ꓠꓬꓲꓽ ꓟ ꓕꓲ ꓟ ꓟ ꓠꓬ ꓪꓴ-ꓢ ꓞꓳ ꓤ ꓪꓴ-ꓢ ꓡ ꓞꓳ ꓢꓲ ꓟꓶˍ ꓐꓰ ꓐꓯˍ ꓟ ꓠꓬ ꓦꓵꓻ ꓡ ꓟ ꓗꓪ ꓐꓰ ꓟꓽ ꓥ꓾ not by physical birth ꓐꓰ ꓐꓯ ꓔ ꓡꓳ꓿ ꓒꓬꓱꓽ ꓟꓳꓻ ꓡ ꓟ ꓗꓪ ꓐꓰ ꓟꓽ ꓥ꓿ ꓮ ꓡꓲ ꓗꓪ ꓝꓳꓸ ꓥ ꓐꓰ ꓐꓯˍ ꓠꓬ ꓢꓲꓽ ꓫꓬ ꓟ ꓦ ꓐꓰ ꓬꓲꓻ ꓙꓬ ꓗꓪ ꓐꓰ ꓣꓳꓽ ꓠꓬ ꓪꓴ-ꓢ ꓤ ꓠꓱ ꓪꓴ-ꓢ ꓢꓲ ꓔ ꓟ ꓞꓳ ꓫꓱꓽ ꓒꓬꓱꓼ ꓡ ꓡꓳ ꓐꓰ ꓣꓳꓽ ꓔꓯ ꓢꓷꓸ ꓡꓰ ꓝꓲˍ ꓡꓳ꓿ ꓣꓳꓽ ꓠꓬ ꓢꓲ ꓒꓽ ꓬꓰ-ꓢꓴ ꓔꓯ ꓙꓵꓻˍ ꓟ ꓙꓵꓻ ꓠꓲꓹ ꓐꓰ ꓗꓳ ꓓꓱꓽ ꓔꓲ ꓟꓶˍ ꓕꓯ ꓪꓴ-ꓢ ꓤ ꓠꓱ ꓒꓬꓱꓼ ꓡ ꓡꓳ꓿ ꓠꓴ ꓠꓬ ꓮ ꓡꓲ ꓫꓵꓽ ꓞꓳ ꓫꓱꓽ ꓥ ꓫꓵꓸ ꓥ꓾ ꓠꓴ ꓠꓬ ꓮ ꓡꓲ ꓫꓵꓽ ꓶꓼ ꓖꓪꓽ ꓮ ꓡꓲ ꓫꓵꓽ ꓮ ꓡꓲ ꓗꓪ ꓔꓬ ꓢꓴ ꓥ ꓫꓵꓸ ꓥ꓾ ꓠꓴ ꓠꓬ ꓙꓵꓻ ꓢꓲ ꓠꓬꓲ ꓗꓳ ꓓꓱꓽ ꓔꓲ ꓗꓷˍ ꓕꓯ ꓠꓴ ꓙꓵꓻ ꓢꓲ ꓠꓬꓲ ꓐꓹ ꓐ ꓤ ꓔꓲ ꓢꓲꓽ ꓫꓬ ꓟ ꓦ ꓟꓬꓱꓺ ꓗꓪ ꓐꓰ ꓗꓳ ꓓꓱꓽ ꓔꓲ ꓗꓷˍ ꓕꓯ ꓪꓴ-ꓢ ꓤ ꓠꓱ ꓒꓬꓱꓼ ꓡ ꓡꓳ꓿ ꓝꓮꓲ ꓢ ꓫꓵꓽ ꓕꓲ ꓫꓵꓽ ꓟ ꓠꓬ ꓪꓴ-ꓢ ꓢꓲ ꓔ ꓟ ꓞꓳ ꓤ ꓕꓲ ꓟ ꓬꓲ ꓢꓷꓸ ꓡꓰ ꓓꓴ ꓠꓬ ꓪꓴꓸ ꓓꓵ ꓣꓱꓽ ꓢꓴ ꓠꓬ ꓢꓲ ꓒꓽ ꓬꓰ-ꓢꓴ ꓥ ꓡꓳ ꓐꓯˍ ꓟ ꓣꓳ ꓢꓷꓸ ꓠ ꓗꓹ ꓡꓳ꓿ ꓣꓳ ꓠꓬ ꓞꓳ ꓫꓵꓽ ꓞꓳ ꓙꓰ ꓮꓽ ꓟꓬꓹ ꓕꓱ ꓡꓱ ꓐꓰ ꓟꓽ ꓪꓽ ꓥ ꓟꓲ ꓣꓳ ꓔꓯ ꓣꓱꓽ ꓙ ꓔꓬ ꓟ ꓣꓳ ꓔꓯ ꓧꓳꓽ ꓣꓱꓽ ꓔꓬ ꓟ ꓠꓬ ꓘꓴ ꓜꓲ ꓞꓳ ꓟ ꓠꓬ ꓢꓲ ꓒꓽ ꓬꓰ-ꓢꓴ ꓥ ꓡꓳ ꓐꓰ ꓣꓳ ꓔꓯ ꓢꓷꓸ ꓡꓰ ꓝꓲˍ ꓟ ꓥ ꓡꓳ꓿ ꓝꓮꓲ ꓡꓲ ꓫꓵꓽ ꓕꓲ ꓫꓵꓽ ꓟ ꓠꓬ ꓣꓳ ꓞꓳ ꓙꓳ ꓚꓱꓹ ꓠꓬ ꓠꓱꓸ ꓑꓸ ꓟꓽ ꓙꓵꓻ ꓢꓴ ꓡꓰ ꓐꓰ ꓞꓳ ꓙꓳ ꓟꓽ ꓚꓰꓼ ꓟꓽ ꓞꓳ ꓙꓳ ꓮꓸ ꓫꓵ ꓑꓶꓸ ꓓꓴ ꓥ ꓡ꓿ ꓣꓳ ꓠꓬ dignity and freedom of the sons of God ꓐꓰ ꓐꓯˍ ꓟ ꓪꓴ-ꓢ ꓤ ꓠꓱ ꓬꓲ ꓚꓱꓹ ꓪꓴ-ꓢ ꓤ ꓠꓱ ꓬꓲ ꓚꓬ ꓡꓰ ꓐꓰ ꓕꓲ ꓡꓰ ꓐꓰ ꓠꓱ ꓠꓲꓹ ꓠꓯꓸꓼ ꓗꓪ ꓞꓳ ꓫꓱꓽˍ ꓡꓳ꓿ ꓪꓴ-ꓢ ꓤ ꓠꓱ ꓐꓰ ꓕꓲ ꓡꓰ ꓐꓰ ꓣꓳ ꓠꓬ ꓜꓲꓽ ꓘꓴ ꓠꓲꓹ ꓟꓳꓸ ꓖꓶˍ ꓟ ꓕꓱ ꓡꓱ ꓐꓰ ꓝꓲꓸ ꓚꓬ ꓪꓴ-ꓢ ꓤ ꓠꓱ ꓕꓲ ꓣꓳ ꓡꓰ ꓐꓰ ꓞꓳ ꓙꓳˍ ꓟ ꓞꓳ ꓫꓱꓽˍ ꓟ ꓕꓱ ꓡꓱ ꓫꓱꓽ ꓥ ꓡꓳ꓿ ꓝꓮꓲ ꓠꓬ ꓢꓲ ꓒꓽ ꓬꓰ-ꓢꓴ ꓖꓶ ꓔ ꓟ ꓕꓵꓼ ꓪꓽ ꓬꓲ ꓫꓱꓽ ꓥ ꓟ ꓥꓪ ꓠꓬ ꓠꓴ ꓪꓽ ꓔꓯ ꓠꓲꓹ ꓠꓵˍ ꓟ ꓡꓰ ꓐꓰ ꓠꓴ ꓪꓽ ꓥ ꓟꓲ ꓕꓲ ꓣꓳ ꓕꓲ ꓣꓳ ꓠꓲꓹ ꓠꓵ ꓡꓰ ꓐꓰ ꓢꓲ ꓒꓽ ꓬꓰ-ꓢꓴ ꓐꓯ ꓔ ꓟ ꓡꓰ ꓐꓰ ꓪꓴ-ꓢ ꓤ ꓠꓱ ꓪꓴ-ꓢ ꓢꓲ ꓔ ꓟ ꓟꓶ ꓢꓴ ꓪꓴ-ꓢ ꓡ ꓞꓳ ꓐꓴ ꓠꓬ ꓬꓲ ꓢꓷꓸ ꓡꓰ ꓓꓴ ꓚꓲ ꓕꓲ ꓟ ꓟ ꓠꓬ ꓕꓲ ꓣꓳ ꓕꓲ ꓣꓳ ꓠꓲꓹ ꓡꓯꓽ ꓘꓳ ꓟ ꓥ ꓡꓳ ꓐꓰ ꓣꓳ ꓔꓯ ꓐꓯ ꓖꓶ ꓔ ꓡꓳ꓿ ꓝꓮꓲ ꓕꓲ ꓟ ꓟ ꓠꓬ ꓟꓲ ꓫꓵ ꓐꓰ ꓐꓯˍ ꓟ ꓪꓴ-ꓢ ꓤ ꓠꓱ ꓒꓬꓱꓼ ꓡ ꓪꓳ ꓐꓯ ꓠꓬ ꓪꓴ-ꓢ ꓠꓬ ꓮ ꓡꓲ ꓫꓵꓽ ꓪꓴ-ꓢ ꓥ ꓟ ꓠꓱꓸ ꓐꓯꓼ ꓢꓴ ꓔꓯ ꓐꓯ ꓟꓴ ꓖꓶ ꓠꓹ ꓟ ꓬꓳꓸ ꓚꓰꓽˍ ꓡꓳ꓿ ꓣꓳ ꓙꓱ ꓔꓬ ꓟ ꓣꓳ ꓪꓴ-ꓢ ꓠꓬ ꓕꓱ ꓡꓱ ꓥ ꓐꓰ ꓐꓯˍ ꓟ ꓠꓬ ꓪꓴ-ꓢ ꓢꓲ ꓔ ꓟ ꓞꓳ ꓫꓱꓽ ꓐꓴ ꓬꓰ ꓠꓹ ꓟ ꓶꓻ ꓕꓲ ꓟ ꓥ ꓡꓳ꓿ ꓬꓰ ꓠꓹ ꓔ ꓟ ꓬꓰ ꓫꓵꓽ ꓕꓲ ꓫꓵꓽ ꓥ ꓡꓳ꓿ ꓟꓬꓱꓽ ꓕꓲ ꓟ ꓥ ꓡꓳ꓿ ꓝꓮꓲ ꓬꓲ ꓟꓳꓼ ꓕꓲ ꓟ ꓟ ꓠꓬ our destiny ꓐꓰ ꓐꓯˍ ꓟ ꓣꓳ ꓡꓳꓹ ꓬꓰˍ ꓟ ꓦꓬꓼ ꓠꓬꓲ ꓗꓪ ꓮ ꓡꓲ ꓗꓪ ꓙꓬ ꓡ ꓐꓯˍ ꓟ ꓣꓳ ꓢꓷꓸ ꓢꓴ ꓥ ꓡꓳ꓿ ꓣꓳ ꓮꓽ ꓙꓵ ꓠꓬ ꓟꓴꓽ ꓗꓪ ꓗꓴꓷꓼ ꓗꓪ ꓞꓲ ꓬꓰˍ ꓡꓳ꓿ ꓙꓵꓻ ꓠꓲꓹ ꓕꓲ ꓟ ꓗꓪ ꓐꓰ ꓣꓳ ꓠꓬ ꓙꓵꓻ ꓠꓲꓹ ꓕꓲ ꓟ ꓔꓯ ꓣꓱꓽ ꓢꓲ ꓣꓳ ꓞꓳ ꓫꓵꓽˍ ꓟ ꓗꓪ ꓐꓰ ꓣꓳ ꓠꓬ ꓟꓴꓽ ꓗꓪ ꓗꓴꓷꓼ ꓗꓪ ꓞꓲ ꓬꓰˍ ꓡꓳ ꓐꓰ ꓐꓯˍ ꓟ ꓕꓱ ꓡꓱ ꓫꓵꓽ ꓢꓷꓸ ꓡꓰ ꓓꓴ ꓙꓳˍ ꓡꓳ꓿ ꓖꓳ ꓡꓱ ꓠꓬꓲ ꓢꓷꓸ ꓡꓰ ꓓꓴ ꓠꓬ ꓫꓵꓽ ꓟ ꓔꓯ ꓣꓳ ꓢꓷꓸ ꓡꓰ ꓢꓲ ꓠꓬꓲ ꓣꓳ ꓕꓲ ꓠꓬꓲ ꓕꓲ ꓠꓬꓲ ꓞꓳ ꓙꓳˍ ꓟ ꓚꓱꓹ ꓗꓪ ꓪꓴ-ꓢ ꓤ ꓠꓱ ꓒꓬꓱꓼ ꓡ ꓟ ꓑꓶꓸ ꓓꓴ ꓗꓹ ꓞꓲꓽˍ ꓟ ꓠꓲꓹ ꓒꓴˍ ꓟ ꓡꓰ ꓟꓽ ꓞꓲ ꓝꓲꓸ ꓛꓬ ꓬꓰ ꓠ ꓔ ꓟ ꓟꓬꓱꓽ ꓔꓯ ꓬꓰ ꓐ ꓡ ꓡ ꓢꓲ ꓠꓬꓲ ꓕꓲ ꓠꓬꓲ ꓙꓳ ꓠꓬ ꓟꓴꓽ ꓘꓳ ꓗꓷ ꓗꓪ ꓞꓲ ꓬꓲ ꓒꓴ ꓠꓹ ꓟ ꓐꓱ ꓫꓬꓼ ꓕꓵꓼ ꓙꓰ ꓡꓯ ꓮꓽ ꓙꓵ ꓢꓲ ꓢ ꓟꓳ꓿ ꓝꓮꓲ ꓝꓸ ꓢꓲ ꓥ ꓟꓲ ꓧꓪ ꓗꓴ ꓓꓴ ꓐꓱ ꓶ ꓙꓲ ꓖꓴ ꓙꓳ ꓟ ꓚꓱꓹ ꓓꓰ ꓥꓯ ꓢꓲ-ꓢꓲ-ꓡꓲ-ꓬ ꓖꓴ ꓢꓲ ꓠꓬꓲ ꓗꓪ ꓐꓰ ꓢꓴ ꓙ ꓟꓳ ꓙ ꓩꓴ ꓡ ꓥꓳ꓿ ꓮꓽ ꓙꓵ ꓔꓯ ꓧꓪ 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 ꓗꓴ ꓓꓴ ꓔꓬ ꓢ ꓓꓴ ꓚꓱꓹ ꓔꓯ ꓐꓯ ꓟ ꓖꓽ ꓟ ꓚꓱꓹ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓧꓪ ꓗꓴ ꓓꓴ ꓔꓬ ꓢ ꓓꓴ ꓚꓱꓹ ꓐꓰ ꓐꓯ ꓕꓯ ꓗꓳ ꓡ ꓕꓯ ꓮꓽ ꓟꓬꓹ ꓐꓯ ꓓꓳ ꓡꓰꓳ꓿ ꓧꓪ ꓗꓴ ꓓꓴ ꓐꓱ ꓶ ꓙꓲ ꓖꓴ ꓙꓳ ꓟ ꓚ ꓫꓵ ꓚ ꓙꓲ ꓒꓴ ꓚꓱꓹ ꓗꓴ ꓓꓴ ꓔꓬ ꓢ ꓓꓴ ꓚꓱꓹ ꓐꓱ ꓶ ꓮ ꓡꓲ ꓞꓳ ꓫꓱ ꓠ ꓔ ꓟ ꓮ ꓡꓲ ꓔꓬ ꓠ ꓔ ꓟ ꓐꓰ ꓧꓪ ꓗꓴ ꓓꓴ ꓡꓰ ꓟ ꓞꓲ ꓠꓲꓹ ꓟ ꓔꓯ ꓥ ꓟꓲ ꓔꓬ ꓢ ꓝꓲ ꓠꓯꓹ ꓟ ꓚꓱꓹ ꓕꓱ ꓟꓬ ꓫꓵ ꓔꓯ ꓐꓯ ꓓꓳ ꓡꓰ ꓟ ꓥ ꓡꓳ꓿ ꓠ ꓠꓹ ꓔꓬ ꓢꓴ ꓮꓽ ꓙꓵ ꓐꓱ ꓶ ꓥ ꓟꓲ ꓕꓲ ꓘꓴ ꓟ ꓥ ꓕꓲ ꓘꓴ ꓕꓲ ꓖ ꓟ ꓥ ꓕꓲ ꓖ ꓗꓪ ꓣꓱꓽ ꓬꓯꓼ ꓓꓴ ꓙꓳ ꓥꓳ ꓐꓰ ꓥꓪ ꓓꓴ ꓙꓽ ꓡꓳ꓿ ꓧꓪ ꓒꓴ ꓫꓵ ꓥꓳ ꓗꓪ ꓐꓰ Simple is the best ꓐꓰ ꓐꓯ ꓟ ꓐꓯ ꓘꓶ ꓙꓳ ꓡꓳ꓿ ꓬꓲ ꓓꓽ ꓟ ꓟ ꓥ ꓥ ꓬꓲ ꓤ ꓤ ꓠꓬ ꓜꓲ ꓓꓲ ꓡꓰ ꓟ ꓥ ꓡꓳ ꓐꓰ ꓣꓳ ꓡꓲ ꓢꓴ ꓥꓳ ꓗꓪ ꓐꓰ ꓒꓳꓹ ꓓꓴ ꓥꓳ꓿ ꓖꓳ ꓓꓱ ꓔꓬ ꓢ ꓚꓱꓹ ꓐꓱ ꓶ ꓥ ꓟꓲ ꓬꓲ ꓟꓽ ꓫꓸ ꓟ ꓟꓽ ꓘꓶꓼ ꓟ ꓮ ꓔꓳ ꓟꓶ ꓟ ꓚꓱꓹ ꓬꓲ ꓒꓵꓽ ꓟꓽ ꓓꓳ ꓟ ꓚꓱꓹ ꓙꓳ ꓡꓳ꓿ ꓕꓱ ꓟ ꓠꓬ ꓚ ꓖꓴ ꓫꓱꓽ ꓟ ꓥ ꓡꓳ꓿ ꓖꓳ ꓡꓱ ꓠꓬꓲ ꓚ ꓖꓴ ꓫꓱꓽ ꓐꓰ ꓐꓯ ꓕꓯ ꓣꓳ ꓡꓲ ꓢꓴ ꓡꓲ ꓪꓽ ꓟꓬꓽ ꓠꓬꓲ ꓠꓬ ꓪꓽ ꓝꓲ ꓪꓽ ꓐꓽ ꓗꓪ ꓔꓬ ꓢꓴ ꓐꓱ ꓟꓬꓱꓽ ꓬꓰ ꓙꓽ ꓢꓴ ꓟꓬꓱꓽ ꓓꓽ ꓟ ꓬꓰ ꓔꓬ ꓢꓴ ꓠꓬ ꓟꓬꓽ ꓠꓬꓲ ꓥ ꓡꓳ꓿ ꓖꓳ ꓟ ꓐꓱ ꓶ ꓚ ꓖꓴ ꓫꓱꓽ ꓟ ꓔꓯ ꓠꓬ ꓪꓴꓸ ꓓꓵ ꓛ ꓢꓲ ꓬꓲ ꓕꓲ ꓟꓳꓽ ꓗꓷ ꓢꓲ ꓠꓬꓲ ꓐꓯ ꓟꓽ ꓛꓳ ꓐꓰ ꓓꓴ ꓙꓽ ꓡꓳ꓿ ꓟꓬꓽ ꓠꓬꓲ ꓠꓬ ꓠꓬꓲ ꓠꓸ ꓙꓵꓹ ꓟꓽ ꓙꓳ꓾ ꓚꓵꓸ ꓬꓰ ꓟꓽ ꓓꓳ ꓙꓱˍ ꓟꓲ ꓟꓽ ꓙꓳ꓿ ꓖꓳ ꓟ ꓑꓳꓸ ꓓꓴ ꓡꓲ ꓢꓴ ꓡꓲ ꓪꓽ ꓟꓬꓽ ꓠꓬꓲ ꓓꓲ ꓟꓲ ꓦ ꓟꓲ ꓬꓰ ꓔꓬ ꓢꓴ ꓐꓱ ꓟꓬꓱꓽ ꓬꓰ ꓙꓽ ꓢꓴ ꓟꓬꓽ ꓠꓬꓲ ꓠꓬ ꓮꓽ ꓘꓶꓸ ꓔꓬ ꓢ ꓟ ꓔꓯ ꓣꓳ ꓡꓳ ꓟꓳ ꓪ ꓡꓳ꓿ ꓢꓯꓼ ꓚꓳ ꓪꓽ ꓠꓬ ꓟ ꓔꓯ ꓥ ꓟꓲ ꓣꓳ ꓡꓳ ꓟꓳ ꓓꓻ ꓡꓳ꓿ ꓖꓳ ꓡꓱ ꓥ ꓟꓲ ꓮ ꓟꓶ ꓟ ꓦꓬꓼ ꓠꓬꓲ ꓗꓪ ꓡꓳ ꓒꓱ ꓓꓽ ꓟ ꓗꓪ ꓚꓵ ꓡ ꓢꓴ ꓐꓴ ꓐꓱ ꓟꓬꓱꓽ ꓢꓲ ꓟꓽ ꓞꓲ ꓬꓳꓹ ꓟꓬꓱꓽ ꓬꓰ ꓢꓴ ꓠꓽ ꓟꓬꓽ ꓡ ꓓꓰꓳ꓿ ꓚ ꓖꓴ ꓫꓱꓽ ꓙꓵꓹ ꓕꓯ ꓢꓲ ꓠꓬꓲ ꓔ ꓙꓵꓹ ꓠꓽ ꓙꓵꓹ ꓠꓬ ꓟꓬꓽ ꓡ ꓓꓰꓽ ꓟ ꓥ ꓡꓳ꓿ ꓖꓳ ꓓꓱ ꓠꓬ ꓟꓽ ꓓꓵ ꓟ ꓟꓶ ꓫꓵ ꓡ ꓕꓯ ꓠꓻ ꓥ ꓟꓲ ꓮꓽ ꓟꓬꓹ ꓫꓵ ꓒꓬꓱꓼ ꓡ ꓟ ꓥ ꓡꓳ꓿ ꓖꓳ ꓟ ꓑꓶꓸ ꓓꓴ ꓖꓳ ꓓꓱ ꓗꓪ ꓚꓵ ꓬꓰ ꓓꓳ ꓠꓹ ꓟ ꓐꓱ ꓶ ꓡꓱ ꓖꓶˍ ꓟ ꓗꓪ ꓚ ꓖꓴ ꓫꓱꓽˍ ꓟ ꓠꓬ ꓪꓽ ꓝꓲ ꓝꓲˍ ꓟ ꓕꓲ ꓚꓱꓹ ꓥ ꓡꓳ꓿ ꓚ ꓖꓴ ꓫꓱꓽˍ ꓟ ꓗꓪ ꓐꓰ ꓮ ꓡꓲ ꓫꓵꓽ ꓝꓲ ꓖꓴ ꓙꓳˍ ꓡ ꓐꓰ ꓐꓯ ꓕꓯ ꓠꓲꓹ ꓟ ꓐꓰ ꓗꓴꓸ ꓜꓲ ꓞꓳ ꓢꓲ ꓠꓬꓲ ꓠꓲꓹ ꓟ ꓟꓬꓱꓽ ꓬꓰ ꓚꓱꓹ ꓐꓰ ꓫꓵꓽ ꓬꓰ ꓝꓳˍ ꓟ ꓗꓪ ꓬꓰ ꓚ ꓔꓳꓹ ꓚ ꓖꓶˍ ꓡꓳ꓿ ꓠꓲꓹ ꓟ ꓠꓻ ꓡꓰ ꓒꓬꓸ ꓠꓻ ꓐꓰ ꓫꓵꓽ ꓓꓯ ꓟ ꓠꓻ ꓒꓬꓱꓼ ꓡ ꓚꓱꓹ ꓔꓯ ꓥ ꓟꓲ ꓠꓲꓹ ꓡꓰ ꓝꓲˍ ꓡꓳ꓿ ꓟꓽ ꓜꓲ ꓟ ꓗꓳ-ꓡꓯ-ꓢꓴ-ꓕꓳ ꓐꓴ ꓔꓯ ꓛꓲ ꓡꓰ ꓝꓲ ꓢꓲ ꓜꓲˍ ꓟ ꓗꓳ-ꓡꓯ-ꓢꓴ-ꓕꓳ ꓐꓴ ꓔꓯ ꓟꓬꓽ ꓡ ꓝꓲˍ ꓡꓳ꓿ ꓖꓳ ꓓꓱ ꓒ ꓟ ꓘꓪ ꓟ ꓗꓪ ꓐꓰ ꓬꓲ ꓞꓲ ꓫꓱ ꓡꓱ ꓝꓲˍ ꓟ ꓚꓱꓹ ꓐꓰ ꓗꓴꓸ ꓜꓲ ꓞꓳ ꓢꓲ ꓠꓬꓲ ꓗꓯ-ꓡꓳ-ꓣꓲ ꓐꓴ ꓔꓯ ꓐꓬ ꓝꓲ ꓢꓲ 13 ꓟ ꓗꓴ ꓓꓵ ꓚꓳ ꓡ ꓠ ꓬꓲ ꓚ ꓖꓶˍ ꓡꓳ꓿ ꓠꓬ ꓠꓬꓲ ꓠꓬ ꓜꓴꓽ ꓝꓲꓸ ꓕꓲ ꓚꓳ ꓡꓳ ꓗꓪ ꓙꓳˍ ꓟ ꓬꓲ ꓞꓶ ꓐꓴ ꓔꓯ ꓬꓯꓼ ꓡꓰ ꓞꓰꓻ ꓡꓰ ꓝꓲˍ ꓟ ꓥ ꓡꓳ꓿ ꓪꓳꓽ ꓔꓳ ꓐꓰ ꓧꓪꓽ ꓘꓴ ꓚꓱꓸ ꓔ 13 ꓚꓱꓹ ꓐꓰ ꓗꓴꓸ ꓝꓲ ꓚꓳ ꓢꓲ ꓠꓬꓲ ꓞꓲ ꓒꓯꓹ 80 ꓐꓰ ꓖꓳ ꓓꓱ ꓕꓯ ꓢꓲ ꓕꓲ ꓛꓱ ꓗꓪ ꓙꓳˍ ꓟ ꓧꓪꓽ ꓘꓴ ꓚꓱꓸ ꓔ ꓐꓴ ꓔꓯ ꓢꓯꓼ ꓙꓳ ꓪꓽ ꓠꓬꓲ ꓝꓲˍ ꓡꓳ꓿ ꓪꓳꓽ ꓔꓳ ꓳ ꓠ ꓐꓰ ꓬꓲ ꓝꓲꓸ ꓬꓲ ꓟꓲ ꓳ ꓠ ꓒꓬꓱꓼ ꓡ ꓚꓱꓹ ꓔꓯ ꓥ ꓟꓲ ꓠꓲꓹ ꓡꓰ ꓝꓲˍ ꓟ ꓥ ꓡꓳ꓿ ꓝꓮꓲ ꓠꓬ ꓠꓲꓹ ꓟ 13 ꓚꓱꓹ ꓐꓰ ꓗꓴꓸ ꓝꓲ ꓚꓳ ꓢꓲ ꓠꓬꓲ ꓠꓲꓹ ꓟ ꓓꓵꓽ ꓙꓽ ꓪꓴꓽ ꓧꓶˍ ꓟ ꓐꓰ ꓠꓲꓹ ꓟ ꓓꓵꓽ ꓙꓽ ꓟꓬꓽˍ ꓟ ꓔꓯ ꓥ ꓟꓲ ꓠꓲꓹ ꓡꓰ ꓝꓲˍ ꓡꓳ꓿ ꓠꓲꓹ ꓟ ꓓꓵꓽ ꓙꓽ ꓚꓱꓹ ꓔꓯ 13 ꓡꓰ ꓝꓲ ꓢꓲ ꓲ-ꓓꓳ-ꓩꓲ ꓐꓴ ꓔꓯ ꓥ ꓟꓲ ꓓꓳ ꓡ ꓝꓲˍ ꓡꓳ꓿ ꓪꓴꓸ ꓠꓶꓸ ꓔꓯ ꓥ ꓟꓲ ꓕꓯ ꓡ ꓝꓲˍ ꓟ ꓥ ꓡꓳ꓿ ꓠꓱꓸ ꓐꓯꓼ ꓝꓲ ꓖꓴ ꓙꓳˍ ꓟ ꓚꓱꓹ ꓐꓴ ꓠꓬ ꓖꓳ ꓓꓱ ꓘꓴꓽ ꓠꓯꓸꓼ ꓗꓪ ꓢꓯꓼ ꓙꓳ ꓡ ꓝꓲˍ ꓡꓳ꓿ ꓬꓲ ꓔ ꓬꓲꓼ ꓟꓶ ꓢ ꓝꓲˍ ꓡꓳ꓿ ꓚꓱꓹ ꓬꓲꓻ ꓓꓳ ꓠ ꓟꓬꓱꓽ ꓬꓲꓻ ꓪ ꓢꓴ ꓐꓴ ꓠꓬ ꓠꓯꓼ ꓠꓯꓼ ꓬꓲꓼ ꓟꓶ ꓡꓰˍ ꓡꓳ ꓟꓽ ꓥ ꓡ꓿ ꓫꓵꓻ ꓘꓴ ꓗꓪ ꓟ ꓞꓽ ꓛꓲ ꓢꓯꓼ ꓔꓯ ꓥ ꓟꓲ ꓔꓲ ꓟꓳꓼ ꓗꓷ ꓡꓰ ꓝꓲˍ ꓡꓳ꓿ ꓦꓲ ꓟ ꓜꓲ ꓢ ꓡꓰ ꓝꓲˍ ꓡꓳ꓿ ꓗꓷ ꓢ ꓠꓹ ꓕꓲ ꓐꓱ ꓒꓬꓱꓼ ꓡ ꓚꓱꓹ ꓔꓯ ꓥ ꓟꓲ ꓠꓲꓹ ꓡꓰ ꓝꓲˍ ꓡꓳ꓿ ꓟꓳꓽ ꓡꓰ ꓢ ꓟ ꓔꓯ ꓥ ꓟꓲ ꓗ ꓕ ꓙ ꓖꓶˍ ꓡꓳ ꓐꓰ ꓐꓯ ꓔ ꓡꓳ꓿ ꓚ ꓖꓴ ꓫꓱꓽ ꓐꓯ ꓟ ꓠꓬ ꓮꓽ ꓟ ꓥ ꓟꓲ ꓬꓲꓻ ꓐ ꓡ ꓟ ꓬꓲ ꓒꓵꓽ ꓟꓽ ꓓꓳ ꓓꓳ ꓬꓲꓻ ꓐ ꓡ ꓟ ꓖꓳ ꓓꓱ ꓡꓱ ꓓꓴ ꓕꓲ ꓫꓵꓽ ꓥ ꓡꓳ꓿ ꓟꓬꓱꓽ ꓗꓪ ꓙꓬ ꓕꓯ ꓚ ꓚ ꓓꓳ ꓗꓷ ꓗꓸ ꓠꓯꓸ ꓚ ꓖꓴ ꓫꓱꓽ ꓟ ꓡꓰ ꓐꓰ ꓕꓲ ꓠꓬꓲ ꓕꓲ ꓠꓬꓲ ꓬꓲꓻ ꓠ ꓔ ꓟ ꓟꓬꓱꓽ ꓡꓰ ꓐꓰ ꓣꓳ ꓠꓬ ꓢ ꓢ ꓡꓰ ꓬꓲꓻ ꓐ ꓡ ꓟ ꓥ ꓡꓳ꓿ ꓚ ꓖꓴ ꓫꓱꓽ ꓕꓯ ꓜꓴꓽ ꓝꓲꓸ ꓔꓯ ꓔꓱꓹ ꓔꓱꓹ ꓡꓰ ꓗꓷ ꓔ꓾ ꓪꓴꓸ ꓓꓵ ꓔꓯ ꓔꓱꓹ ꓔꓱꓹ ꓡꓰ ꓬꓲꓻ ꓔ꓾ ꓕꓲ ꓐꓱ ꓠꓬ ꓚ ꓖꓴ ꓫꓱꓽ ꓕꓯ ꓪꓴꓸ ꓓꓵ ꓔꓯ ꓟꓳꓼ ꓔ ꓢꓲ ꓠꓬꓲ ꓢꓲ ꓫꓱꓽ ꓟ ꓑꓶꓸ ꓓꓴ ꓥ ꓡꓳ꓿ ꓡꓯꓼ ꓒꓶꓻ ꓔꓯ ꓥ ꓟꓲ ꓗꓳꓽ ꓗꓳꓹ ꓡꓰ ꓕꓽ ꓬꓲꓻ ꓔ꓾ ꓦꓲ ꓞꓲ ꓔꓯ ꓝꓶꓸ ꓔ꓾ ꓚ ꓖꓴ ꓫꓱꓽ ꓕꓯ ꓡꓯꓼ ꓐꓯ ꓠꓬꓲ ꓐꓽ ꓔꓯ ꓖꓳ ꓐꓽ ꓕꓽ ꓐꓽ ꓶꓹ ꓖꓶ꓿ ꓜꓴꓽ ꓝꓲꓸ ꓗꓴˍ ꓟ ꓥ ꓠꓬ ꓞꓲ ꓦ ꓓꓽ ꓪꓴꓸ ꓦ ꓢꓲ ꓫꓱꓽ ꓟ ꓔꓯ ꓥ ꓟꓲ ꓢ ꓟꓳ꓿ ꓕꓲ ꓠꓬꓲˍ ꓟꓲ ꓟꓽ ꓠꓽ ꓕꓲ ꓠꓽ ꓡꓱꓸ ꓦ ꓐꓽ ꓕꓲ ꓟꓽ ꓡꓱꓸ ꓕꓲ ꓘꓳꓼ ꓡꓱꓸ ꓚ ꓖꓴ ꓫꓱꓽ ꓟꓽ ꓐ ꓡ ꓐꓯ ꓥ ꓟꓲ ꓕꓲ ꓠꓽ ꓘꓴ ꓠꓯꓸ ꓗꓪ ꓡꓲ ꓠꓬꓲ ꓥꓪꓽ ꓠꓬꓲ ꓞꓲ ꓫꓱꓽ ꓢꓲ ꓠꓬꓲ ꓕꓲ ꓠꓬꓲ ꓗꓪ 30 ꓧꓶꓹ ꓥ ꓠꓬ ꓕꓱ ꓟ ꓕꓯꓽ ꓢꓲ ꓞꓹ ꓞꓹ ꓚ ꓖꓴ ꓫꓱꓽ ꓖꓶˍ ꓟ ꓠꓬ ꓚꓲ ꓛꓬ ꓧꓪꓽ ꓖꓳ ꓓꓱ 13 ꓓꓴ ꓔꓯ ꓬꓲꓻ ꓚ ꓟ ꓜꓽˍ ꓟ ꓚꓱꓹ ꓕꓲ ꓟꓽ ꓥ ꓡꓳ꓿ ꓕꓲ ꓠꓬꓲ ꓗꓪ 30 ꓧꓶꓹ ꓫꓱꓽ ꓟꓽ ꓐ ꓡ ꓕꓯ ꓠꓽ 10 ꓧꓶꓹ ꓤ ꓫꓱꓽˍ ꓟ ꓥ ꓟꓲ ꓞꓹ ꓞꓹ ꓫꓱꓽ ꓕꓯ ꓠꓽ ꓙꓲ ꓖꓴ ꓙꓳˍ ꓟ ꓥ ꓡꓳ꓿ ꓚ ꓖꓴ ꓫꓱꓽ ꓐꓰ ꓐꓯ ꓕꓯ ꓣꓳꓽ ꓟꓬꓽ ꓠꓬꓲ ꓠꓬ ꓚ ꓖꓴ ꓫꓱꓽ ꓛꓳꓽ ꓒꓯꓹ ꓤ ꓐꓴ ꓐꓰ ꓫꓸ ꓕꓱ ꓡꓯꓽ ꓘꓳ ꓠꓬꓲ ꓮꓽ ꓤ ꓮꓽ ꓤ ꓫꓱꓽ ꓔꓬ ꓖꓴˍ ꓡꓳ꓿ ꓖꓳ ꓡꓱ ꓫꓱꓽˍ ꓟ ꓕꓯꓽ ꓢꓲ ꓞꓹ ꓞꓹ ꓫꓱꓽˍ ꓟ ꓠꓬ ꓪꓻ ꓜꓲ ꓕꓲ ꓡꓰ ꓓꓴ ꓙꓳˍ ꓟ ꓥ ꓡꓳ꓿ ꓖꓳ ꓡꓱ ꓠꓬꓲ ꓙ ꓖꓴ ꓫꓱꓽˍ ꓕꓯ ꓞꓹ ꓞꓹ ꓫꓱꓽ ꓠ ꓔ ꓡꓳ꓿ ꓚꓵꓸ ꓬꓰ ꓓꓳ ꓠꓽ ꓫꓱꓽ ꓖꓶ ꓠ ꓔ ꓡꓳ꓿ ꓕꓲ ꓠꓬꓲ ꓗꓪ 30 ꓧꓶꓸ ꓞꓲ ꓫꓱꓽ ꓐ ꓡ ꓠꓬ ꓮꓽ ꓘꓶꓻ ꓙꓲˍ ꓟ ꓥ ꓡꓳ ꓐꓰ ꓐꓯ ꓖꓶ ꓠꓲꓹ ꓫꓵˍ ꓡꓳ꓿ ꓙ ꓖꓴ ꓫꓱꓽ ꓗꓷ ꓗꓸ ꓠꓯꓸ ꓚꓵꓸ ꓬꓰ ꓮꓽ ꓟꓬꓹ ꓓꓳ ꓙꓰˍ ꓟ ꓗꓪ ꓐꓰ ꓖꓳ ꓓꓱꓽ ꓗꓪ ꓬꓲꓻ ꓙꓬ ꓢꓯꓼ ꓥ ꓟꓲ ꓓꓳ ꓙꓰˍ ꓟ ꓑꓶꓸ ꓓꓴ ꓬꓲꓻ ꓙꓬ ꓓꓳ ꓠꓹ ꓟ ꓔꓯ ꓥ ꓟꓲ ꓞꓹ ꓟꓲ ꓡꓲ ꓝꓲ ꓥꓯ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓐꓯ ꓓꓳ ꓡꓰ ꓗꓷ ꓟ ꓠꓬ ꓧꓪ ꓗꓴꓸ ꓓꓵ ꓔꓬ ꓢ ꓓꓴ ꓚꓴ ꓗꓪ ꓐꓰ ꓞꓹ ꓞꓹ ꓙ ꓖꓴ ꓫꓱꓽˍ ꓟ ꓗꓪ ꓐꓰ ꓣꓳ ꓟꓶ ꓡ ꓟ ꓝꓲ ꓖꓴ ꓐꓴ ꓔꓯ ꓑꓯꓹ ꓟ ꓖꓶ ꓩꓴ ꓡ ꓗꓷ ꓟ ꓥ ꓡꓳ꓿ ꓮꓽ ꓙꓵ ꓢꓴ ꓗꓹ ꓞꓲ ꓔꓬ ꓢ ꓟꓽ ꓢꓶ ꓔꓯ ꓘꓳ ꓣꓴ ꓑꓯꓹ ꓟꓶ ꓡꓰ ꓝꓲ ꓧꓪ ꓧꓪ ꓔꓬ꓿ ꓕꓱ ꓕꓲ ꓑ ꓠꓬ ꓟꓴ ꓗꓪ ꓡꓰ ꓫꓴ ꓒꓴ ꓖꓶˍ ꓟ ꓬꓲ ꓙꓰ ꓥ ꓡꓳ꓿ ꓥꓪ ꓠꓴ ꓮ ꓣꓳ ꓬꓰ ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴ ꓗꓪ ꓡꓰ ꓫꓴ ꓔꓯ ꓠꓽ ꓠꓹ ꓘꓳ ꓣꓴ ꓙꓰ ꓓꓴ ꓬꓲ ꓡꓰ꓿ ꓮꓽ ꓙꓵ ꓢꓴ ꓧꓪ ꓧꓪ ꓔꓬ꓿ꓬꓰ-ꓢꓴ ꓡꓰ ꓐꓯˍ ꓡꓳ꓿ ꓢꓲ ꓢꓴ ꓮ ꓟ ꓟꓲ ꓥꓪ ꓔꓯ ꓧꓪ ꓓꓳ ꓡꓯ꓾ ꓓꓳ ꓢꓴ ꓮ ꓟ ꓟꓲ ꓕꓲ ꓞꓲ ꓟ ꓢꓲ ꓡ ꓥꓪ ꓡꓰ ꓖꓶ ꓓꓳ ꓟ ꓬꓲ ꓙꓬ ꓓꓳ ꓢꓴ ꓡ ꓢꓲ ꓗꓪ ꓓꓲ ꓡꓬ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲ ꓟ ꓢꓲ ꓡ ꓙꓲ ꓫꓬ ꓟ ꓔꓯ ꓟꓶ ꓢꓲ ꓢꓴ ꓐꓳ ꓠꓯ ꓗꓪ ꓶꓻ ꓙꓳ ꓫꓱ ꓙꓳ ꓡꓳ꓿ ꓒ ꓐꓳ ꓐꓲ ꓟꓶ ꓥꓳ ꓕꓲ ꓞꓲ ꓕꓲ ꓑ ꓟ ꓢꓯꓸ ꓟꓬ ꓗꓪ ꓚ ꓟꓲ ꓜꓳ ꓔꓳ ꓡ ꓟ ꓬꓲ ꓜꓳ ꓟꓶ ꓒꓬꓱꓼ ꓡ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓠꓯꓸ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓳ ꓮ ꓟ ꓟꓲ ꓕꓲ ꓞꓲꓼ ꓟ ꓢꓲ ꓡ꓿ꓪꓴ-ꓢ ꓬꓲ ꓡꓯꓼ ꓫꓴ ꓢꓲ ꓫꓬ ꓟ ꓦ ꓥꓳ꓿ ꓢꓲ ꓢꓴ ꓐꓴ ꓠꓯꓸ ꓗꓪ ꓒ ꓐꓳ ꓐꓲ ꓟ ꓥꓳ꓿ ꓬꓲ ꓘꓴ ꓠꓯꓸ ꓗꓪ ꓟ ꓢꓯꓸ ꓟꓬ ꓬꓲ ꓝꓳ ꓟꓶ ꓬꓲ ꓙꓬ ꓡꓳ ꓡꓰ ꓐꓰ ꓬꓲ ꓓꓳ ꓡ ꓝꓲ ꓥꓳ꓿ ꓥꓪ ꓔꓯ ꓙꓲ-ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓒꓬꓱꓼ ꓡ ꓟ ꓓ ꓟ